ꓧꓪꓸ ꓧꓪꓸ ꓬꓲꓼ ꓤ ꓠꓬꓲ ꓤ ꓐꓴ ꓢꓸ ꓢꓴ ꓟꓶ ꓢꓴ ꓐꓰ ꓢꓸ ꓪ ꓕꓱ ꓗꓪ ꓠꓬ ꓕꓲ ꓕꓲ ꓠꓽ ꓗꓪ Dialogue as Solidarity ꓐꓰ ꓐꓯ ꓟ ꓢꓸ ꓢꓴ ꓟꓶ ꓢꓴ ꓐꓰ ꓕꓲ ꓠꓲꓹ ꓕꓲ ꓪꓽ ꓠꓲꓹ ꓘꓳ ꓫꓵꓽ ꓧꓳ ꓡꓯꓽ ꓘꓳ ꓢꓲ ꓠꓬꓲ ꓬꓲꓼ ꓤ ꓠꓹ ꓟ ꓚꓱꓹ ꓔꓯ ꓠ ꓠꓹ ꓓꓴ ꓬꓰ ꓡꓯ꓿ ꓣꓳ ꓟꓲ ꓠꓯ ꓞꓳ ꓤ ꓟꓬꓽ ꓐꓱ ꓠꓬ ꓢꓸ ꓢꓴ ꓟꓶ ꓢꓴ ꓔꓯ ꓬꓲꓼ ꓙ ꓕꓯ ꓬꓲ ꓪꓽ ꓠꓬ ꓢꓸ ꓢꓴ ꓟꓶ ꓢꓴ ꓕꓯꓽ ꓢꓲ ꓗꓪ ꓔꓬ ꓢꓲ ꓠꓬꓲ ꓢꓸ ꓢꓴ ꓟꓶ ꓢꓴ ꓔꓯ ꓠꓬ ꓫꓱꓸ ꓤ ꓓꓴ ꓧꓹ ꓟ ꓙꓱꓽ ꓤ ꓕꓲ ꓣꓳ ꓡꓰ ꓐꓰ ꓬꓲꓼ ꓙ ꓔꓳ ꓙ ꓫꓵꓽ ꓟꓬꓽ ꓡꓳ꓿ ꓬꓲꓼ ꓙ ꓔꓳ ꓙ ꓥ ꓟꓲ ꓫꓬꓸ ꓐꓱ ꓓꓶꓽ ꓬꓲ ꓐꓱ ꓓꓶꓽ ꓢꓲ ꓠꓬꓲ ꓕꓱ ꓡꓱ ꓐꓰ ꓲ-ꓕ-ꓠꓯꓸ ꓕꓯꓽ ꓢꓲ ꓗꓪ ꓚꓰꓹ ꓕꓯ ꓟ ꓡꓰ ꓟꓽ ꓞꓲ ꓢꓸ ꓢꓴ ꓟꓶ ꓢꓴ ꓔꓯ ꓬꓲ ꓪꓽ ꓠꓬ ꓡꓳꓸ ꓟꓽ ꓟꓵ ꓙꓬ ꓟꓽ ꓟꓵ ꓮ ꓡꓲ ꓗꓷ ꓞꓲ ꓫꓱꓸ ꓤ ꓓꓴ ꓧꓹ ꓢꓰ ꓐꓰ ꓐꓯ ꓢꓲ ꓠꓬꓲ ꓠꓲꓹ ꓟ ꓠꓯꓸ ꓘꓶꓽ ꓗꓪ ꓐꓰ ꓬꓲ ꓪꓽ ꓔꓯ ꓡꓳꓸ ꓟꓽ ꓟꓵ ꓟꓵ ꓬꓰ ꓫꓵꓽ ꓟꓬꓽ ꓡꓳ꓿ ꓠꓬꓲꓸ ꓠꓬꓲ ꓘꓴ ꓜꓲ ꓞꓳ ꓡꓰ ꓣꓳ ꓔꓯ ꓕꓱ ꓡꓱ ꓐꓰ ꓟꓽ ꓬꓰ ꓠꓹ ꓟ ꓣꓳ ꓔꓯ ꓟꓸ ꓖꓶ ꓡ ꓡꓳ꓿ ꓑꓯ-ꓔꓯ-ꓠꓷ-ꓡꓲ-ꓜꓲ ꓐꓰ ꓐꓯ ꓟ ꓥꓪ ꓠꓴꓽ ꓠꓬ ꓪ ꓜꓲ ꓢꓷꓸ ꓡꓳ꓿ ꓥꓪ ꓠꓴꓽ ꓠꓬ ꓪ ꓜꓲ ꓐꓳˍ ꓡꓳ꓿ ꓥꓪ ꓠꓴꓽ ꓠꓬ ꓠꓴ ꓪꓽ ꓕꓯꓽ ꓢꓲ ꓗꓪ ꓪ ꓜꓲ ꓜꓲˍ ꓡꓳ ꓐꓰ ꓐꓯ ꓟ ꓚꓱꓹ ꓔꓯ ꓟꓽ ꓫꓱꓽ ꓠꓹ ꓟ ꓘꓴ ꓜꓲ ꓞꓳ ꓗꓪ ꓐꓰ ꓣꓳ ꓔꓯ ꓫꓬꓼ ꓪ ꓖꓶ ꓡ ꓡꓳ꓿ ꓝꓮꓲ ꓫꓱꓸ ꓤ ꓠꓲꓹ ꓟꓽ ꓙꓳ꓾ ꓝꓮꓲ ꓬꓲ ꓪꓽ ꓐꓰ ꓗꓴꓸ ꓜꓲꓽ ꓟꓽ ꓙꓳ ꓟ ꓫꓱꓸ ꓤ ꓠꓲꓹ ꓕꓱ ꓟ ꓔꓯ ꓥ ꓟꓲ ꓟꓽ ꓙ ꓫꓱꓽ ꓠꓹ ꓟ ꓣꓳ ꓙ ꓟꓳ ꓠ ꓔ ꓡꓳ꓿ ꓣꓳ ꓬꓲ ꓪꓽ ꓔꓯ ꓖꓶˍ ꓥꓳ꓾ ꓬꓲ ꓪꓽ ꓔꓯ ꓒꓴ ꓫꓵꓻ ꓤ ꓫꓬꓼ ꓖꓶ ꓘꓶꓽ ꓖꓶˍ ꓥꓳ꓿ ꓖꓳ ꓡꓱ ꓐꓯ ꓥ ꓟꓲ ꓬꓲ ꓪꓽ ꓐꓰ ꓣꓳ ꓮꓸ ꓫꓵ ꓗꓴꓸ ꓜꓲꓽ ꓟꓽ ꓙꓳ ꓠꓲꓹ ꓟ ꓜꓳꓽ ꓠꓲꓹ ꓟ ꓟꓽ ꓠꓷꓼ ꓡꓯꓽ ꓘꓳ ꓓ꓿ ꓬꓲ ꓪꓽ ꓠꓲꓹ ꓟ ꓠꓯꓸ ꓘꓶꓽ ꓗꓪ ꓮꓸ ꓫꓵ ꓓꓻ ꓟ ꓣꓳ ꓟꓽ ꓢꓷꓸ ꓢꓷꓸ ꓐꓰ ꓒꓴ ꓫꓵꓻ ꓕꓱ ꓡꓱ ꓖꓶ ꓢꓲ ꓕꓱ ꓡꓱ ꓡꓽ ꓙꓰˍ ꓟ ꓬꓲꓼ ꓙꓰˍ ꓟ ꓚꓱꓹ ꓔꓯ ꓟꓽ ꓬꓰ ꓠꓹ ꓟ ꓐꓱ ꓶ ꓠꓬꓲꓸ ꓠꓬꓲ ꓘꓴ ꓜꓲ ꓞꓳ ꓗꓪ ꓐꓰ ꓣꓳ ꓔꓯ ꓟꓳꓸ ꓖꓶ ꓡ ꓔꓬ ꓡꓳ꓿ ꓮ ꓡꓲ ꓪꓰ ꓬꓰ ꓠ ꓔ ꓥ ꓢꓳ-ꓡꓲ-ꓓ-ꓣꓷ-ꓔꓲ ꓐꓰ ꓐꓯˍ ꓟ ꓬꓲ ꓪꓽ ꓐꓰ ꓕꓲ ꓞꓳꓼ ꓙ ꓖꓴ ꓫꓱꓽˍ ꓟ ꓚꓱꓹ ꓔꓯ ꓢꓲ ꓠ ꓔ ꓡꓳ꓿ ꓢꓸ ꓢꓴ ꓟꓶ ꓢꓴ ꓐꓰ ꓕꓲ ꓡꓰꓹꓼ ꓐꓰ ꓡꓯꓼ ꓒꓯꓹ ꓖꓳ ꓢꓲ ꓬꓲ ꓪꓽ ꓠꓯꓸ ꓘꓶꓽ ꓗꓪ ꓔꓳꓹ ꓜꓳꓽ ꓔꓬ ꓟ ꓬꓲ ꓪꓽ ꓓꓵꓽ ꓙꓽ ꓔꓬ ꓟ ꓔꓯ ꓡꓳꓸ ꓢꓲ ꓠꓬꓲ ꓫꓱꓸ ꓤ ꓢꓲ ꓠꓲꓹ ꓟ ꓚꓳꓽ ꓠꓲꓹ ꓟ ꓠꓷꓼ ꓡꓯꓽ ꓘꓳ ꓢꓲ ꓠꓬꓲ ꓞꓳ ꓜꓳ ꓠꓹ ꓟ ꓬꓰ ꓠꓹ ꓡꓳ ꓐꓰ ꓘꓴ ꓜꓲ ꓞꓳ ꓗꓪ ꓐꓰ ꓣꓳ ꓔꓯ ꓟꓳꓸ ꓖꓶ ꓡ ꓡꓳ꓿ ꓒꓴ ꓤ ꓫꓵꓻ ꓤ ꓖꓶ ꓕꓲ ꓗꓪ ꓜꓽ ꓓꓴ ꓓꓳ ꓓꓴ ꓖꓶ ꓕꓲ ꓗꓪ ꓟꓽ ꓥ꓿ ꓬꓲ ꓪꓽ ꓐꓰ ꓕꓲ ꓞꓳꓼ ꓙ ꓫꓱꓽ ꓠꓹ ꓟ ꓝꓮꓲ ꓬꓲ ꓪꓽ ꓤꓲ ꓠꓯꓸ ꓘꓶꓽ ꓗꓪ ꓔꓳꓹ ꓜꓳꓽ ꓔꓬ ꓟ ꓬꓲ ꓪꓽ ꓐꓯ ꓠꓲꓹ ꓫꓵˍ ꓟ ꓢꓸ ꓪ ꓘꓶꓽ ꓬꓲ ꓪꓽ ꓤꓲ ꓗꓪ ꓬꓲ ꓪꓽ ꓔꓯ ꓚꓳꓹ ꓔꓬ ꓟ ꓚꓳꓹ ꓫꓵꓽ ꓥ ꓠꓬ ꓬꓲ ꓪꓽ ꓥꓳ ꓡꓳꓸ ꓓꓴ ꓮ ꓡꓲ ꓐꓰ ꓥꓳ ꓡꓳꓸ ꓔ ꓟ ꓮ ꓡꓲ ꓐꓰ ꓞꓳ ꓜꓳ ꓔ ꓟ ꓮꓽ ꓙꓵ ꓔꓯ ꓣꓳ ꓠꓬ ꓫꓬꓹ ꓣꓲ ꓐꓰ ꓐꓯˍ ꓟ ꓣꓳ ꓠꓲꓹ ꓟ ꓠꓯꓸ ꓘꓶꓽ ꓗꓪ ꓗꓷ ꓔ ꓢꓲ ꓠꓬꓲ ꓬꓲ ꓪꓽ ꓔꓯ ꓠ ꓠꓹ ꓠꓹ ꓟ ꓬꓳꓸ ꓚꓰꓼˍ ꓡꓳ꓿ ꓕꓱ ꓟ ꓡꓰ ꓟꓽ ꓞꓲ ꓟꓽ ꓔꓱꓹ ꓟꓽ ꓜꓳꓽ ꓟ ꓞꓳ ꓢꓸ ꓔꓯ ꓠꓬꓲꓸ ꓞꓹ ꓟ ꓕꓲ ꓫꓵꓽ ꓫꓵꓽ ꓠꓱꓸ ꓐꓯꓼ ꓢꓴ ꓬꓰ ꓡ ꓕꓯ ꓢꓸ ꓢꓴ ꓟꓶ ꓢꓴ ꓕꓲ ꓛꓱꓽ ꓗꓪ ꓦꓰꓼ ꓞꓹ ꓠ ꓗꓹ ꓡꓳ꓿ ꓕꓱ ꓟ ꓠꓬ ꓖꓳ-ꓢꓲ-ꓑꓯ ꓪꓯ-ꓡꓱ ꓐꓰ ꓐꓯˍ ꓟ ꓢꓲ ꓒꓽ ꓬꓰ-ꓢꓴ ꓬꓲ ꓐꓯ ꓘꓶꓽ ꓐꓰ ꓒꓵꓽ ꓶ ꓕꓲ ꓫꓵꓽ ꓥ ꓡꓳ꓿ ꓖꓳ ꓡꓱ ꓠꓬꓲ ꓬꓲꓼ ꓤ ꓠꓬꓲ ꓤ ꓐꓴ ꓣꓳ ꓘꓴ ꓜꓲ ꓞꓳ ꓗꓪ ꓐꓰ ꓢꓸ ꓢꓴ ꓟꓶ ꓢꓴ ꓔꓯ ꓬꓲꓼ ꓙ ꓐꓰ ꓐꓯ ꓕꓯ ꓒꓴ ꓫꓵꓻ ꓤ ꓖꓶˍ ꓟ ꓕꓲ ꓗꓪ ꓟꓽ ꓥ ꓥ ꓐꓰ ꓬꓲ ꓪꓽ ꓐꓰ ꓕꓲ ꓞꓳꓹ ꓞꓳ ꓜꓴ ꓢꓲ ꓬꓲ ꓪꓽ ꓔꓯ ꓢꓴ ꓡꓰ ꓠꓬꓲꓸ ꓞꓹ ꓡ ꓕꓯ ꓬꓲ ꓪꓽ ꓔꓯ ꓢꓴ ꓡꓰ ꓟꓽ ꓜꓲ ꓠꓯ ꓟ ꓬꓰ ꓡ ꓕꓯ ꓗꓳꓼ ꓡ ꓕꓯ ꓣꓳ ꓠꓬ ꓞꓳ ꓫꓸ ꓕꓲ ꓚꓱꓽ ꓗꓪ ꓦꓰꓼ ꓞꓹ ꓢꓲ ꓠꓬꓲ ꓒꓳꓹ ꓕꓳ ꓗꓴꓸ ꓠꓹ ꓟ ꓬꓲꓻ ꓙ ꓗꓴꓸ ꓠꓹ ꓟ ꓠꓲꓹ ꓟ ꓠꓻ ꓗꓴꓸ ꓠꓹ ꓟ ꓕꓱ ꓟ ꓢꓲ ꓡꓰ ꓪꓴ-ꓢ ꓠꓲꓹ ꓠꓵˍ ꓟ ꓫꓱꓸ ꓤ ꓠꓲꓹ ꓒꓬꓱꓼ ꓡ ꓥ ꓐꓰ ꓐꓯˍ ꓟ ꓚꓱꓹ ꓔꓯ ꓣꓳ ꓢꓶꓸ ꓓꓴ ꓬꓲꓼ ꓡꓯ꓿ ꓮꓽ ꓙꓵ ꓢꓴ ꓢ ꓟꓳ꓿